ꓮꓽ ꓙꓵ ꓢꓴ ꓔꓯ ꓧꓪꓸ ꓧꓪ ꓠꓬꓲꓸ ꓠꓬꓲ ꓘꓴ ꓞꓳ ꓚ ꓟꓲꓽ ꓗꓪ ꓐꓰ ꓟꓽ ꓔꓱꓹ ꓟꓽ ꓜꓳꓽˍ ꓟ ꓙꓵꓻ ꓠꓲꓹ ꓚꓱꓹ ꓔꓯ ꓗꓽ ꓕ ꓢꓴ ꓢꓲꓽ ꓫꓬ ꓢꓴ ꓓꓳ-ꓟꓲ-ꓠꓲ ꓚ ꓟꓲꓽ ꓔꓯ ꓚ ꓟꓸ ꓖꓶ ꓓꓴ ꓥꓳ꓿ ꓢꓲꓽ ꓫꓬ ꓢꓴ ꓓꓳ-ꓟꓲ-ꓠꓲ ꓠꓬ ꓟꓽ ꓔꓱꓹ ꓟꓽ ꓜꓳꓽˍ ꓟ ꓙꓵꓻ ꓠꓲꓹ ꓚꓱꓹ ꓔꓯ ꓗꓽ ꓕ ꓖꓶ ꓢꓴ ꓢꓲꓽ ꓫꓬ ꓢꓴ ꓕꓲ ꓣꓳ ꓥ ꓡꓳ꓿ ꓢꓲꓽ ꓫꓬ ꓢꓴ ꓓꓳ-ꓟꓲ-ꓠꓲ ꓔꓯ ꓠꓬ AD 1170 ꓘꓳꓼ ꓕꓯ ꓢꓲ-ꓑꓲ ꓗꓴꓷꓼ ꓗ-ꓡ-ꓣꓳ-ꓗ ꓡꓳ ꓒꓱ ꓗꓪ ꓬꓲ ꓔꓯ ꓦꓵꓻ ꓗꓷ ꓟ ꓟꓲꓽ ꓥ ꓡꓳ꓿ ꓕꓲ ꓠꓬꓲ ꓙꓳˍ ꓕꓯ ꓢꓲꓽ ꓫꓬ ꓢꓴ ꓓꓳ-ꓟꓲ-ꓠꓲ ꓠꓬ ꓬꓲ ꓔꓬ ꓟ ꓡꓳ ꓒꓱ ꓗꓪ ꓬꓲ ꓒ ꓕꓲ ꓣꓳ ꓡꓰ ꓟꓸ ꓟꓲ ꓚ ꓟ ꓔꓯ ꓬꓲ ꓠ ꓠꓹ ꓪ ꓡꓰˍ ꓟ ꓟꓲꓽ ꓥ ꓡꓳ꓿ ꓕꓱ ꓕꓲ ꓒ ꓡꓰ ꓟꓸ ꓟꓲ ꓚ ꓟ ꓠꓬ ꓬꓲ ꓚꓲ ꓛꓬ ꓮꓽ ꓘꓶꓸ ꓓꓻˍ ꓟ ꓐꓰ ꓬꓲ ꓚꓲ ꓛꓬ ꓠꓬ ꓮꓽ ꓘꓶꓸ ꓛꓲ ꓢꓲꓽ ꓫꓬ ꓟ ꓚꓱꓹ ꓔꓯ ꓟꓸ ꓟꓲ ꓚ ꓗꓷ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓓꓳ-ꓟꓲ-ꓠꓲ ꓠꓬ ꓕꓱ ꓟꓸ ꓟꓲ ꓚ ꓟ ꓠ ꓠꓹ ꓢꓴ ꓐꓴ ꓥ ꓟꓲ ꓥꓳꓽ ꓡꓰˍ ꓟ ꓛꓬꓻ ꓡꓰˍ ꓟ ꓟꓸ ꓟꓲ ꓔꓯ ꓘꓶꓻ ꓛꓲ ꓠꓲꓹ ꓠꓴˍ ꓟ ꓔꓯ ꓠꓽ ꓡꓳꓸ ꓪˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓓꓳ-ꓟꓲ-ꓠꓲ ꓠꓬ ꓕꓱ ꓟꓸ ꓟꓲ ꓔꓯ ꓟꓽ ꓠꓲꓹ ꓫꓵˍ ꓟ ꓟꓲꓽ ꓥ ꓡꓳ꓿ ꓖꓳ ꓟ ꓡꓰ ꓟꓽ ꓞꓲ ꓕꓱ ꓟꓽ ꓔꓱꓹ ꓟꓽ ꓜꓳꓽˍ ꓟ ꓟꓸ ꓟꓲ ꓚ ꓟ ꓔꓯ ꓗꓽ ꓕ ꓠꓹ ꓟ ꓐꓱ ꓶ ꓟꓸ ꓟꓲ ꓚ ꓢꓴ ꓕꓲ ꓣꓳ ꓒꓬꓱꓼ ꓡ ꓠꓹ ꓟ ꓐꓱ ꓶ ꓬꓲ ꓠꓬ ꓢꓯꓼ ꓕꓴ ꓗꓷ ꓟ ꓟꓲꓽ ꓥ ꓡꓳ꓿ ꓖꓳ ꓕꓲ ꓙꓵꓹ ꓗꓪ ꓐꓰ ꓢꓲꓽ ꓫꓬ ꓢꓴ ꓓꓳ-ꓟꓲ-ꓠꓲ ꓠꓬ ꓪꓴ-ꓢ ꓐꓯ ꓘꓶꓽ ꓔꓯ ꓢꓳ ꓣꓴ ꓗꓷ ꓢꓲ ꓠꓬꓲ ꓔꓲ ꓒ ꓕꓲ ꓪꓽ ꓒꓬꓱꓼ ꓡ ꓠꓹ ꓟ ꓐꓱ ꓶ ꓔꓲ ꓒ ꓢꓳ ꓦꓲ ꓗꓪ ꓙꓰ ꓗꓷ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓠꓬ ꓔꓱꓹ ꓚꓵˍ ꓟ ꓟꓸ ꓟꓲ ꓚ ꓒ ꓕꓲ ꓣꓳ ꓒꓬꓱꓼ ꓡ ꓠꓹ ꓟ ꓐꓱ ꓶ ꓮꓽ ꓘꓶꓸ ꓛꓲ ꓢꓯꓼ ꓕꓴ ꓗꓷ ꓪ꓿ ꓕꓱ ꓡꓱ ꓐꓰ ꓪꓴ-ꓢ ꓐꓯ ꓘꓶꓽ ꓔꓯ ꓚ ꓠꓲꓹ ꓫꓵ ꓢꓴ ꓔꓲ ꓒ ꓐꓴ ꓠꓬ ꓢꓲꓽ ꓫꓬ ꓢꓴ ꓓꓳ-ꓟꓲ-ꓠꓲ ꓐꓰ ꓔ ꓡ ꓢꓲ ꓠꓬꓲ ꓪꓴ-ꓢ ꓟꓲꓽ ꓬꓰ ꓗꓷ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓡꓰ ꓒꓴˍ ꓟ ꓔꓲ ꓒ ꓜꓴ ꓠꓯꓸꓼ ꓗꓪ ꓪꓴ-ꓢ ꓟꓲꓽ ꓟꓯꓻ ꓠꓲꓹ ꓫꓵ ꓢꓴ ꓔꓲ ꓒ ꓟꓬꓹ ꓠꓬ ꓔ ꓡ ꓟ ꓪꓴꓸ ꓠꓬꓲ ꓕꓱ ꓪꓴ-ꓢ ꓟꓲꓽ ꓟꓯꓻ ꓔꓬ ꓟ ꓔꓲ ꓒ ꓐꓴ ꓥ ꓟꓲ ꓛꓳ ꓠꓹ ꓟ ꓙꓵꓽ ꓗ ꓔꓯ ꓢꓲꓽ ꓫꓬ ꓢꓴ ꓠꓳ-ꓐꓷ ꓜꓯꓼ ꓢꓲꓽ ꓫꓬ ꓢꓴ ꓮꓳ-ꓖꓷ-ꓢꓲ-ꓔꓲ ꓐꓴ ꓡꓰ ꓐꓳ ꓔ ꓟ ꓛꓳ ꓠꓹ ꓟ ꓙꓵꓽ ꓗ ꓚꓱꓹ ꓔꓯ ꓕꓲ ꓐꓱ ꓣꓴ ꓢꓲ ꓠꓬꓲ ꓬꓲ ꓥ ꓟꓲ ꓝꓮꓲ ꓐꓳ ꓔ ꓗꓷ ꓟ ꓟꓲꓽ ꓥ ꓡꓳ꓿ ꓕꓱ ꓡꓱ ꓐꓰ ꓢꓲꓽ ꓫꓬ ꓢꓴ ꓓꓳ-ꓟꓲ-ꓠꓲ ꓡꓰ ꓧꓳꓽ ꓪꓴꓸ ꓟꓶˍ ꓟ ꓔꓲ ꓒ ꓜꓴ ꓠꓬ ꓮꓽ ꓘꓶꓸ ꓛꓲ ꓢꓯꓼ ꓕꓴ ꓢꓲ ꓠꓬꓲ ꓟꓲ ꓠꓯ ꓗꓪ ꓫꓸ ꓫꓸ ꓟꓶ ꓟꓶ ꓞꓳ ꓙꓳ ꓢꓯꓸ ꓔꓬ ꓢꓲ ꓠꓬꓲ ꓪꓴ-ꓢ ꓟꓲꓽ ꓗꓪ ꓟꓬꓹ ꓛꓲ ꓢꓯꓼ ꓕꓴ ꓗꓷ ꓪ꓿ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓒ ꓜꓴ ꓗꓪ ꓔꓲ ꓒ ꓮꓽ ꓟꓬꓹ ꓟꓽ ꓔꓬ ꓥ ꓟꓲ ꓕꓲ ꓟꓵ ꓕꓲ ꓟꓵ ꓗꓪ ꓙꓰ ꓢꓲ ꓠꓬꓲ ꓪꓴ-ꓢ ꓐꓯ ꓘꓶꓽ ꓚ ꓟꓸ ꓖꓶ ꓗꓷ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓒ ꓜꓴ ꓬꓲ ꓔꓶ ꓐꓬꓱꓽ ꓠꓬ ꓪꓴ-ꓢ ꓐꓯ ꓘꓶꓽ ꓔꓯ ꓕꓲ ꓟꓵ ꓕꓲ ꓟꓵ ꓗꓪ ꓙꓰ ꓢꓲ ꓠꓬꓲ ꓚ ꓠꓹ ꓟ ꓐꓱ ꓥ ꓡꓳ꓿ ꓢꓲꓽ ꓫꓬ ꓢꓴ ꓓꓳ-ꓟꓲ-ꓠꓲ ꓡꓰ ꓧꓳꓽ ꓪꓴꓸ ꓟꓶˍ ꓟ ꓔꓲ ꓒ ꓜꓴ ꓔꓯ ꓠꓬ AD 1246 ꓘꓳꓼ ꓕꓯ ꓘꓴ ꓞꓳ ꓔꓯ ꓧꓳꓽ ꓪꓴꓸ ꓟꓶ ꓢꓴ ꓔꓲ ꓒ ꓪ ꓔꓲ ꓦ-ꓠ-ꓣꓷ-ꓢꓲ ꓡꓰ ꓙꓳꓽ ꓖꓶ ꓗꓷ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓒ ꓜꓴ ꓠꓯꓸꓼ ꓗꓪ ꓖꓪꓽ ꓫꓵꓽ ꓖꓪ ꓟ ꓙꓵꓹ ꓕꓯ ꓐꓯ ꓞꓲ ꓒꓴ ꓒꓴˍ ꓐꓰ ꓐꓯ ꓞꓲ ꓠꓯ ꓠꓯ ꓔꓯ ꓖꓪ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓠꓬ ꓪꓴ-ꓢ ꓐꓯ ꓘꓶ ꓚ ꓕꓯ ꓮꓽ ꓘꓶꓸ ꓛꓲ ꓧꓪꓸ ꓡꓰ ꓗꓪ ꓛꓲ ꓚ ꓠꓹ ꓟ ꓟꓽ ꓢ ꓟ ꓔꓯ ꓢꓷꓸ ꓡꓰˍ ꓟ ꓟꓲꓽ ꓥ ꓡꓳ꓿ ꓖꓳ ꓕꓲ ꓙꓵꓹ ꓗꓪ ꓡ ꓞꓳ ꓐꓴ ꓠ ꓠꓬꓲˍ ꓟ ꓔꓯ ꓝꓮꓲ ꓪꓴ-ꓢ ꓐꓯ ꓘꓶ ꓓꓲ-ꓳ-ꓡꓳ-ꓙꓲ ꓔꓯ ꓮꓽ ꓘꓶꓸ ꓛꓲ ꓢꓷꓸ ꓠ ꓢꓳ ꓠꓹ ꓟ ꓐꓱ ꓶ ꓘꓶꓸ ꓛꓲ ꓣꓳ ꓚꓲˍ ꓟ ꓔꓯ ꓬꓲ ꓠꓬ ꓢꓷꓸ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓓꓳ-ꓟꓲ-ꓠꓲ ꓠꓬ ꓬꓲ ꓪꓽ ꓜꓴꓽ ꓗꓪ ꓔꓬ ꓟ ꓔꓲ ꓒ ꓟꓬ ꓔꓯ ꓒꓯꓹ-ꓣꓷ ꓡꓳ ꓒꓱ ꓗꓪ ꓝꓲ ꓩꓴ ꓗꓷ ꓢꓲ ꓠꓬꓲ ꓪꓴ-ꓢ ꓐꓯ ꓘꓶˍ ꓐꓰ ꓟꓲ ꓠꓯ ꓢꓷꓸ ꓠꓲꓹ ꓔꓯ ꓢꓳ ꓣꓳ ꓠꓹ ꓟ ꓐꓱ ꓶ ꓝꓲ ꓩꓴˍ ꓟ ꓟꓲꓽ ꓥ ꓡꓳ꓿ ꓕꓱ ꓡꓱ ꓐꓰ ꓔꓲ ꓒ ꓟꓬ ꓠꓬ ꓪꓴ-ꓢ ꓐꓯ ꓘꓶˍ ꓐꓰ ꓟꓲ ꓠꓯ ꓢꓷꓸ ꓠꓲꓹ ꓔꓯ ꓘꓶꓸ ꓛꓲ ꓢꓷꓸ ꓡꓰˍ ꓟ ꓓꓻ ꓡꓰ ꓢꓲ ꓠꓬꓲ ꓕꓲ ꓟꓵ ꓕꓲ ꓟꓴꓽ ꓗꓪ ꓙꓰ ꓢꓲ ꓠꓬꓲ ꓪꓴ-ꓢ ꓐꓯ ꓘꓶ ꓚ ꓟ ꓗꓪ ꓮꓽ ꓟꓬꓹ ꓛꓲ ꓝꓲ ꓩꓴ ꓗꓷˍ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓒ ꓜꓴ ꓠꓯꓸꓼ ꓗꓪ ꓪꓴ-ꓢ ꓟꓲꓽ ꓟꓯꓻ ꓔꓬ ꓟ ꓔꓲ ꓒ ꓟꓬ ꓠꓬ ꓟꓲ ꓠꓯ ꓢꓷꓸ ꓠꓲꓹ ꓐꓰ ꓪꓴ-ꓢ ꓚꓱꓹ ꓓꓲ-ꓳ-ꓡꓳ-ꓙꓲ ꓔꓯ ꓮꓽ ꓟꓬꓹ ꓛꓲ ꓢꓷꓸ ꓢꓴ ꓔꓲ ꓒ ꓐꓴ ꓠꓬ ꓕꓲ ꓠꓬꓲ ꓡꓰ ꓕꓲ ꓠꓬꓲ ꓮꓽ ꓟꓬꓹ ꓛꓲ ꓔꓬ ꓡ ꓟ ꓟꓲꓽ ꓥ ꓡꓳ꓿ ꓕꓱ ꓡꓱ ꓐꓰ ꓖꓳ ꓕꓲ ꓙꓵꓹ ꓗꓪ ꓟꓽ ꓔꓱꓹ ꓟꓽ ꓜꓳꓽˍ ꓟ ꓙꓵꓻ ꓠꓲꓹ ꓚꓱꓹ ꓔꓯ ꓮꓽ ꓟꓬꓹ ꓛꓲ ꓗ ꓕ ꓖꓶ ꓗꓷ ꓟ ꓟꓲꓽ ꓥ ꓡꓳ꓿ ꓖꓳ ꓟ ꓡꓰ ꓟꓽ ꓞꓲ ꓒꓯꓹ-ꓣꓷ ꓡꓳ ꓒꓱ ꓗꓪ ꓒꓴ ꓔ ꓟ ꓟꓴ ꓕꓲ ꓢꓳ ꓦꓲ ꓗꓪ ꓥ ꓟꓲ ꓢꓲꓽ ꓫꓬ ꓢꓴ ꓓꓳ-ꓟꓲ-ꓠꓲ ꓔꓲ ꓒ ꓜꓴ ꓗꓪ ꓐꓰ ꓔꓲ ꓒ ꓟꓬ ꓠꓬ ꓟꓴ ꓕꓲ ꓢꓳ ꓦꓲ ꓗꓪ ꓟꓸ ꓖꓶˍ ꓟ ꓔꓲ ꓒ ꓓꓽ ꓐꓴ ꓒꓬꓱꓼ ꓡ ꓟ ꓟꓲꓽ ꓥ ꓡꓳ꓿ ꓕꓱ ꓡꓱ ꓐꓰ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓒ ꓜꓴ ꓗꓪ ꓪꓴ-ꓢ ꓟꓲꓽ ꓟꓯꓻ ꓔꓬ ꓟ ꓔꓲ ꓒ ꓟꓬ ꓠꓬ ꓪꓴ-ꓢ ꓟꓲꓽ ꓗꓪ ꓟꓬꓹ ꓛꓲ ꓢꓯꓼ ꓕꓴ ꓗꓷ ꓪ꓿ ꓢꓲꓽ ꓫꓬ ꓢꓴ ꓓꓳ-ꓟꓲ-ꓠꓲ ꓠꓬ ꓪꓴ-ꓢ ꓟꓲꓽ ꓟꓯꓻ ꓠꓲꓹ ꓫꓵˍ ꓟ ꓤ ꓟꓶ ꓤ ꓐꓴ ꓐꓱ ꓶ ꓥ ꓟꓲ ꓔꓲ ꓟ ꓜꓴ ꓔꓯ ꓒꓴ ꓖꓶ ꓗꓷ ꓟ ꓟꓲꓽ ꓥ ꓡꓳ꓿ ꓖꓳ ꓕꓲ ꓠꓬꓲ ꓗꓪ ꓐꓰ ꓕꓲ ꓠꓬꓲ ꓡꓰ ꓕꓲ ꓠꓬꓲ ꓪꓴ-ꓢ ꓟꓲꓽ ꓟꓯꓻ ꓢꓴ ꓔꓲ ꓟ ꓐꓴ ꓠꓬ ꓮꓽ ꓟꓬꓹ ꓛꓲ ꓙꓳ ꓡ ꓟ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓟ ꓜꓴ ꓐꓴ ꓟꓲ ꓠꓬ The Sister of Dominic ꓟꓲ ꓟꓲꓽ ꓥ ꓡꓳ꓿ ꓢꓲꓽ ꓫꓬ ꓢꓴ ꓓꓳ-ꓟꓲ-ꓠꓲ ꓡꓰ ꓒꓴ ꓔ ꓟ ꓔꓲ ꓒ ꓔꓲ ꓟ ꓜꓴ ꓗꓪ ꓪꓴ-ꓢ ꓟꓲꓽ ꓟꓯꓻ ꓔꓬ ꓟ ꓔꓲ ꓒ ꓔꓲ ꓟ ꓟꓬ ꓠꓬ ꓟꓴꓽ ꓗꓴ ꓓꓴ ꓓꓴ ꓗꓪ ꓙꓰ ꓢꓲ ꓠꓬꓲ ꓪꓴ-ꓢ ꓟꓲꓽ ꓟꓯꓻ ꓔꓬ ꓟ ꓟꓲꓽ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿